ꓠꓲꓹ ꓠꓵˍ ꓟ ꓬꓲꓼ ꓤ ꓠꓬꓲ ꓤ ꓐꓴ꓾ ꓠꓬꓲꓸ ꓠꓬꓲ 4 ꓠꓬꓲ 5 ꓦ 2021 ꓘꓳꓼ ꓠꓽ ꓠꓬꓲꓽ ꓠꓬꓲ ꓕꓲ ꓠꓬꓲ ꓟ ꓣꓳꓽ ꓐ ꓙꓽ ꓪˍ ꓟ ꓠꓬ ꓬꓳ-ꓦ 14 ꓕꓱ 27 ꓝꓲꓸ ꓪ ꓞꓳ 31 ꓝꓲꓸ ꓪ ꓞꓳ ꓥ ꓡꓳ꓿ ꓶꓼ ꓓꓳ ꓫꓱꓹ ꓓꓳ ꓢꓲꓽ ꓫꓬ ꓕꓳ ꓶ ꓗꓪ ꓠꓬ ꓢꓲ ꓒꓽ ꓬꓰ-ꓢꓴ ꓠꓬ ꓬꓲ ꓚꓵ ꓜꓴ ꓐꓴ ꓔꓯ ꓬꓲ ꓠꓬ ꓙꓲˍ ꓥꓳ꓿ ꓖꓳ ꓡꓱ ꓠꓬꓲ ꓥꓪ ꓠꓴ ꓪꓽ ꓔꓯ ꓢꓲ ꓡꓲ ꓟ ꓖꓶ ꓔ ꓬꓰˍ ꓥꓳ꓿ ꓥꓪ ꓖꓶˍ ꓟ ꓠꓬ ꓥꓪ ꓖꓶˍ ꓟ ꓢꓲ ꓡꓲ ꓟ ꓠꓬ ꓟꓲ ꓠꓯ ꓖꓶˍ ꓟ ꓢꓲ ꓡꓲ ꓟ ꓔꓯ ꓟꓽ ꓫꓱꓸ ꓓꓰ ꓐꓯ ꓔ ꓖꓶˍ ꓡꓳ꓿ ꓠꓬꓲꓸ ꓠꓬꓲ ꓣꓳ ꓓꓵꓽ ꓙꓽ ꓠꓬꓲ ꓡꓯ ꓮꓽ ꓐꓽ ꓮ ꓟ ꓣꓱꓽ ꓢꓴ ꓐꓴ ꓚꓲ ꓛꓬ ꓤ ꓠꓱ ꓤ ꓐꓴ ꓔꓯ ꓜꓲꓻˍ ꓟ ꓡꓰ ꓧꓸ ꓟ ꓡꓰ ꓡꓯꓼ ꓪꓽ ꓖꓶ ꓠꓲꓹ ꓫꓵˍ ꓡꓳ꓿ ꓬꓲ ꓪꓽ ꓟꓲ ꓠꓯ ꓗꓪ ꓐꓰ ꓡꓳꓹ ꓙꓰˍ ꓕꓯ ꓜꓲꓻˍ ꓟ ꓡꓰ ꓧꓸ ꓟ ꓡꓰ ꓙꓰ ꓓꓰ ꓢꓲ ꓟꓲ ꓓꓳꓽ ꓥ ꓟꓲ ꓝꓮꓲ ꓬꓲ ꓪꓽ ꓡꓯꓼ ꓪꓽ ꓥ ꓟꓲ ꓬꓲ ꓤ ꓤ ꓠꓱ ꓤ ꓫꓵꓸ ꓤ ꓠꓱ ꓐꓴ ꓔꓯ ꓜꓲꓻˍ ꓟ ꓡꓰ ꓖꓶˍ ꓡꓳ꓿ ꓠꓬꓲꓸ ꓠꓬꓲ ꓢꓲ ꓒꓽ ꓬꓰ-ꓢꓴ ꓠꓬ ꓟꓴꓽ ꓗꓪ ꓗꓪ ꓟꓽ ꓓꓯ ꓙꓰ ꓫꓵꓽ ꓕꓯ ꓬꓲ ꓠꓬ ꓬꓲ ꓞꓲ ꓜꓴ 12 ꓣꓳ ꓔꓯ ꓕꓱ ꓡꓱ ꓐꓰ ꓖꓶˍ ꓡꓳ꓿ ꓥꓪ ꓢꓲ ꓡꓲ ꓟ ꓠꓴ ꓔꓯ ꓖꓶ ꓔ ꓬꓰ ꓥꓳ꓿ ꓥꓪ ꓖꓶˍ ꓟ ꓢꓲ ꓡꓲ ꓟ ꓠꓬ ꓟꓲ ꓠꓯ ꓖꓶˍ ꓟ ꓔꓯ ꓟꓽ ꓫꓱꓸ ꓐꓯˍ ꓡꓳ꓿ ꓠꓬꓲꓸ ꓠꓬꓲ ꓢꓲ ꓒꓽ ꓬꓰ-ꓢꓴ ꓗꓸ ꓠꓯꓸ ꓢꓴ ꓖꓼ ꓢꓴ ꓠꓬ ꓠꓲꓹ ꓟ ꓠꓬ ꓮ ꓕꓯˍ ꓟꓲ ꓢꓲ ꓡꓲ ꓐꓰ ꓓꓻ ꓠꓹ ꓟ ꓬꓳꓸ ꓚꓰꓼˍ ꓡꓳ꓿ ꓮ ꓡꓲꓳ ꓐꓯ ꓠꓬ ꓢꓲ ꓒꓽ ꓬꓰ-ꓢꓴ ꓖꓶˍ ꓟ ꓢꓲ ꓡꓲ ꓟ ꓠꓬ ꓟꓲ ꓠꓯ ꓖꓶˍ ꓟ ꓔꓯ ꓟꓽ ꓫꓱꓸ ꓠꓬꓲ ꓮ ꓕꓯˍ ꓟꓲ ꓮ ꓡꓲ ꓗꓪˍ ꓟꓲ ꓮ ꓡꓲ ꓫꓵꓽ ꓦꓬꓼ ꓠꓬꓲ ꓔꓳꓹ ꓜꓳꓽˍ ꓥ ꓟꓲ ꓠꓲꓹ ꓟ ꓠꓬ ꓠꓲꓹ ꓪꓴꓽ ꓪꓴꓽ ꓡꓰ ꓪꓰꓽ ꓓꓻ ꓢꓲ ꓪꓴ-ꓢ ꓔꓯ ꓫꓱꓸ ꓖꓶ ꓓꓳ ꓟꓳꓻ ꓠꓹ ꓟ ꓬꓲ ꓡꓰ ꓫꓬꓼ ꓪꓽ ꓖꓶˍ ꓟ ꓥ ꓡꓳ꓿ ꓠꓬꓲꓸ ꓠꓬꓲ ꓟꓸ ꓟꓲ ꓗꓪ ꓐꓰ ꓣꓳ ꓔꓯ ꓐꓯ ꓖꓶ ꓔ ꓟ ꓠꓬ ꓢꓲ ꓒꓽ ꓬꓰ-ꓢꓴ ꓠꓬ ꓬꓲ ꓡꓰ ꓖꓶ ꓔ ꓬꓰˍ ꓟ ꓢꓲ ꓡꓲ ꓟ ꓔꓯ ꓠꓬꓲꓸ ꓠꓬꓲ ꓣꓳ ꓘꓳ ꓣꓴ ꓖꓶ ꓟꓳꓻ ꓪ꓿ ꓣꓳ ꓠꓲꓹ ꓟ ꓠꓯꓸꓼ ꓗꓪ ꓓꓵꓽ ꓙꓽ ꓢꓸ ꓓꓵꓽ ꓙꓽ ꓟꓬꓽ ꓐꓰ ꓣꓳ ꓠꓲꓹ ꓟ ꓠꓯꓸꓼ ꓗꓪ ꓮ ꓕꓯˍ ꓟꓲ ꓓꓵꓽ ꓙꓽ ꓢꓸ ꓔꓬ꓾ ꓮ ꓕꓯˍ ꓟꓲ ꓙꓳ ꓛꓱꓽ ꓔꓬ꓾ ꓮ ꓕꓯˍ ꓟꓲ ꓕꓲ ꓙꓲꓽ ꓙꓲꓽ ꓒꓱꓽ ꓡ ꓥ ꓢꓲ ꓐꓰ ꓓꓵꓽ ꓙꓽ ꓢꓲ ꓠꓲꓹ ꓢꓸ ꓟꓬ ꓢꓸ ꓔꓬ ꓕꓯ ꓠꓽ ꓚꓳ ꓔꓬ ꓕꓯ ꓠꓽ ꓣꓳ ꓠꓲꓹ ꓟ ꓠꓯꓸꓼ ꓗꓪ ꓪꓴ-ꓢ ꓖꓶˍ ꓟ ꓢꓲ ꓡꓲ ꓟ ꓐꓯˍ ꓟ ꓟꓽ ꓙꓳ ꓫꓵꓽ꓿ ꓪꓴ-ꓢ ꓔꓯ ꓣꓳ ꓙꓲˍ ꓟ ꓙꓲ ꓠꓲ ꓠꓬ ꓮꓽ ꓘꓶꓸ ꓣꓳ ꓓꓻ ꓫꓵꓽ ꓐꓯˍ ꓟ ꓠꓬꓲ ꓟꓸ ꓟꓲ ꓗꓪ ꓐꓰ ꓣꓳ ꓔꓯ ꓟꓸ ꓖꓶ ꓡ ꓔꓬ ꓟ ꓥ ꓡꓳ꓿ ꓖꓳ ꓡꓱ ꓠꓬꓲ ꓣꓳ ꓠꓲꓹ ꓟ ꓠꓯꓸꓼ ꓗꓪ ꓓꓻˍ ꓟ ꓠꓲꓹ ꓢꓸ ꓟꓬ ꓢꓸ ꓓꓴ ꓝꓮꓲ ꓣꓳ ꓔꓳꓹ ꓜꓳꓽ ꓔꓬ ꓟ ꓢꓸ ꓙꓲ ꓟꓳꓼ ꓙꓲ ꓙꓳ ꓮꓽ ꓙꓵ ꓔꓯ ꓢꓲ ꓒꓽ ꓡꓽ ꓒꓯꓹ ꓠꓯꓸꓼ ꓗꓪ ꓗꓷ ꓔ ꓢꓲ ꓞꓳ ꓫꓵꓽ ꓙꓲ ꓡꓯ꓿ ꓤ ꓠꓱ ꓤ ꓕꓲ ꓣꓳ ꓬꓲ ꓟꓹ ꓟ ꓒ ꓕꓲ ꓗꓪ ꓔꓬ ꓕꓯ ꓠꓽ ꓗꓹ ꓞꓲ ꓡꓰ ꓐꓰ ꓔꓬ ꓪ ꓢꓲ ꓠꓲꓹ ꓪꓴꓽ ꓪꓴꓽ ꓡꓰ ꓗꓽ ꓠꓬ ꓘꓴˍ ꓟ ꓡꓰ ꓐꓰ ꓣꓳ ꓥ ꓟꓲ ꓢꓲ ꓒꓽ ꓟꓲꓽ ꓙꓬ ꓗꓪ ꓔꓬ ꓡꓳ ꓐꓯ ꓟ ꓓꓵꓽ ꓙꓽ ꓠꓬꓲ ꓢꓲ ꓣꓳ ꓒ ꓕꓲ ꓗꓪ ꓪꓴ-ꓢ ꓔꓬ ꓡꓳ꓾ ꓣꓳ ꓒ ꓕꓲ ꓗꓪ ꓢꓲ ꓒꓽ ꓬꓰ-ꓢꓴ ꓔꓬ ꓡꓳ ꓐꓯ ꓟ ꓔꓯ ꓓꓵꓽ ꓙꓽ ꓠꓬꓲ ꓕꓯ ꓠꓽ ꓣꓳ ꓠꓲꓹ ꓟ ꓠꓽ ꓠꓲꓹ ꓪꓴꓽ ꓪꓴꓽ ꓡꓰ ꓗꓷ ꓡ ꓢꓲ ꓮ ꓕꓯˍ ꓟꓲ ꓣꓳ ꓬꓰˍ ꓟ ꓔꓯ ꓡꓯꓼ ꓙꓳ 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 ꓡꓰ ꓬꓰ ꓐ ꓡ ꓥ ꓡꓳ꓿ ꓖꓳ ꓡꓱ ꓠꓬꓲ ꓣꓳ ꓕꓲ ꓠꓬꓲ ꓡꓰ ꓕꓲ ꓠꓬꓲ ꓞꓳ ꓫꓱꓽ ꓬꓰˍ ꓕꓯ ꓪꓴ-ꓢ ꓔꓯ ꓡꓰ ꓮ ꓡꓱ ꓢꓲ ꓪꓴ-ꓢ ꓡꓰ ꓖꓶ ꓔ ꓬꓰˍ ꓟ ꓢꓲ ꓡꓲ ꓟ ꓔꓯ ꓘꓳ ꓠꓹ ꓟ ꓫꓬꓼ ꓕꓱ ꓙꓲ ꓡꓯ ꓐꓰ ꓠꓬꓲ ꓟꓸ ꓟꓲ ꓗꓪ ꓐꓰ ꓢꓴ ꓔꓯ ꓟꓸ ꓖꓶ ꓡ ꓔꓬ ꓟ ꓥ ꓡꓳ꓿ ꓮꓽ ꓙꓵ ꓢꓴ ꓔꓯ ꓢ ꓟꓳ꓿